ꓢꓯꓼ ꓗꓪ ꓠꓬꓲ ꓟꓬ ꓠꓬꓲ ꓢ ꓠꓬꓲ ꓡꓰ ꓐꓰ ꓠꓬꓲ ꓡ ꓪ ꓗꓪ ꓑ ꓠꓬꓲ ꓣꓴ-ꓢ ꓓꓴ ꓠꓬ ꓢ ꓣꓴ-ꓢ ꓠꓬꓲ ꓠ ꓗꓹ ꓛꓲ ꓢꓲ ꓠꓲ ꓕꓲ ꓟ ꓠꓲ ꓐꓯ-ꓘꓴ-ꓢ ꓙ ꓖꓴ ꓟ ꓥ ꓪ ꓮ ꓡꓲ ꓛꓲ ꓢꓲ ꓦꓲ ꓗꓪ ꓮ ꓡꓲ ꓠꓲ ꓦꓬꓼ ꓖꓶ ꓠꓲ ꓬꓲ ꓗꓪ ꓐꓹ ꓬꓲ ꓙꓲ ꓗꓪ ꓙꓲ ꓐꓲ ꓓꓰ ꓟ ꓖꓶ ꓓꓴ ꓥ ꓟꓲ ꓟꓲ ꓔꓶ ꓙꓲ ꓟ ꓠꓲ ꓔ ꓫꓵ ꓕꓲ ꓛꓬ ꓕꓲ ꓚꓱꓹ ꓓꓴ ꓓꓴ ꓤ ꓫꓳ ꓗꓷ ꓟ ꓐꓰ ꓓꓵꓽ ꓠꓹ ꓐꓰ ꓛꓬ ꓟ ꓗꓪ ꓐꓳ ꓠꓬꓲ ꓗꓪ ꓮ ꓡꓲ ꓓꓵꓽ ꓓꓴ ꓮ ꓡꓲ ꓙ ꓠꓬ ꓥ ꓮ ꓡꓲ ꓠꓲ ꓦꓬꓼ ꓓꓵꓽ ꓔ ꓖꓶ ꓠꓲ ꓮ ꓡꓲ ꓡꓯꓼ ꓫꓵ ꓓꓰ ꓓꓵꓽ ꓟ ꓩꓴ ꓡ ꓐꓰ ꓥꓳ ꓛꓲ ꓠꓲ ꓠꓬꓲ ꓟꓳ ꓡ ꓢꓲ ꓥ ꓥꓳ ꓛꓲ ꓢꓲ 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 ꓓꓻ ꓓꓻ ꓠ ꓠ ꓠ ꓠ ꓬꓲ ꓠꓽ ꓕꓲ ꓚꓳ ꓗꓴ ꓓꓵꓽ ꓛꓲ ꓒꓯꓹ ꓙꓵ ꓓꓻ ꓠꓲ ꓬꓲ ꓢ ꓟ ꓥꓳ ꓠꓲ ꓕꓲ ꓟ ꓠꓽ ꓠꓲ ꓮ ꓐꓲ ꓦꓲ ꓓꓵꓽ ꓗꓪ ꓚꓳ ꓟ ꓟ ꓕꓲ ꓟ ꓕꓲ ꓡꓲ ꓬꓲ ꓔꓶ ꓔꓶ ꓩꓴ ꓡ ꓫꓬ ꓐꓯ ꓬꓲ ꓞꓹ ꓤ ꓓꓳ ꓢꓲ ꓥ ꓑ ꓡ ꓠꓲ ꓠꓽ ꓗꓹ ꓚꓳ ꓕꓲ ꓟ ꓠꓲ ꓮ ꓐꓲ ꓬꓲ ꓕꓲ ꓑ ꓑ ꓦ ꓡ ꓟꓸ ꓟꓲ ꓤ ꓚ ꓗꓹ ꓓꓴ ꓙ ꓖꓶ ꓓꓴ ꓕꓲ ꓮ ꓟ ꓪꓰ-ꓓꓲ-ꓳ ꓡꓰ ꓓꓵꓽ ꓓꓴ ꓡꓰ ꓕꓲ ꓙꓳ ꓙ ꓖꓶ ꓦ ꓟ ꓠꓲ ꓘꓵꓽ-ꓢꓲ-ꓟ-ꓢꓲ ꓦꓯꓸ ꓠꓲ ꓞꓲ ꓡ ꓑꓶꓸ ꓓꓴ ꓮ ꓡꓲ ꓠꓲ ꓐꓲ ꓫꓴ ꓦ ꓓꓴ ꓦꓲ ꓘꓴ ꓗꓸ ꓙꓳ ꓠꓲ ꓕ ꓑꓳ ꓟ ꓮ ꓠꓲ ꓘꓰꓼ ꓚꓴ ꓓꓴ ꓕꓲ ꓢꓯꓸ-ꓔ-ꓗꓡꓳ-ꓢꓲ ꓕꓲ ꓗꓪ ꓕꓲ ꓜꓳ ꓓꓳ ꓠꓬꓹ ꓐꓳ ꓮ ꓠꓲ ꓠꓴ ꓜꓳ ꓮ ꓡꓲ ꓥ ꓘꓰ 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 ꓢꓲ ꓢ ꓗꓹ ꓠ ꓟꓽ ꓚ ꓐꓳ ꓫꓵꓽ ꓬꓰ ꓓꓴ ꓚꓬꓴ ꓕꓲ ꓗꓪ ꓟ ꓕꓲ ꓕꓲ ꓪ ꓗꓪ ꓕꓲ ꓟ ꓕꓲ ꓟ ꓠꓬ ꓗ ꓗ ꓔꓶ ꓠꓬꓲ ꓗ ꓔꓶ ꓟ ꓦ ꓡꓱ ꓫꓬ ꓗꓪ ꓗꓪ ꓕꓲ ꓐꓳ ꓠꓬꓲ ꓐꓳ ꓢ ꓐꓳ ꓥ ꓠꓬꓲ ꓗꓪ ꓕꓲ ꓐꓳ ꓡꓰ ꓔ ꓠꓬꓲ ꓗꓪ ꓬꓰ ꓕꓲ ꓡꓰ ꓥ ꓐꓰ ꓓꓳ ꓕꓲ ꓕꓲ ꓗꓪ ꓐꓰ ꓪꓴ-ꓩꓲ-ꓢꓲ ꓟ ꓕꓲ ꓗꓪ ꓕꓲ ꓟ ꓙꓳ ꓐꓰ ꓬꓰ ꓬꓰ ꓙ ꓙ ꓔꓶ ꓙ ꓙ ꓔꓶ ꓟ ꓬꓲ ꓗ ꓔꓶ ꓟ ꓕꓲ ꓗꓪ ꓮ ꓡꓯ ꓐ ꓕꓲ ꓕꓳ ꓓꓰ ꓟ ꓖꓴ ꓢ ꓥꓪ ꓠꓲ ꓐ ꓕꓲ ꓕꓲ ꓟ ꓠꓲ ꓐ BMW ꓐꓯ ꓓꓳ ꓟ ꓕꓲ BMW ꓕꓲ ꓟ ꓡꓳ ꓗꓪ ꓙ ꓥ ꓓ ꓐꓲ ꓟ ꓮ ꓟꓶ ꓕꓲ ꓢꓶ ꓙꓳ ꓬꓰ ꓒ ꓠꓬꓲ ꓫꓵ ꓚꓵ ꓚꓵ ꓐꓴ ꓞꓳ ꓜꓲ ꓠꓴ ꓟꓴ ꓔꓴ ꓔꓲ ꓫꓵ ꓟ ꓪ ꓙꓲ ꓓꓵ ꓟ ꓗꓪ ꓕꓲ ꓟ ꓕꓲ ꓟ ꓕꓲ ꓟ ꓟ ꓕꓲ ꓐꓹ ꓙꓲ ꓓꓵ ꓮ ꓢꓲ ꓗꓹ ꓙꓳ ꓬꓲ ꓓꓵ ꓡꓰ ꓟ ꓮ ꓐꓯ ꓗꓪ ꓙꓳ ꓑꓶ ꓥ ꓛꓲ ꓛꓲ ꓡ ꓙꓳ ꓕꓲ ꓛꓱ ꓠꓬꓲ ꓗꓹ ꓓꓵ ꓓꓵ ꓔ ꓕꓲ ꓛꓱ ꓡꓰ ꓖꓲ ꓗꓷ ꓔ ꓕꓲ ꓡꓰ ꓟ ꓦ ꓗꓷ ꓠꓬꓲ ꓫꓵ ꓟ ꓢꓴ ꓟ ꓠꓬꓲ ꓕꓲ ꓑ ꓠꓲ ꓗꓴ ꓛꓱ ꓖꓲ ꓕꓲ ꓟ ꓠꓲ ꓮ ꓡꓳ ꓠꓬ ꓓꓴ ꓕꓲ ꓡꓶꓸ ꓟ ꓕꓲ ꓘꓴ ꓢꓴ ꓗꓪ ꓬꓲ ꓑ ꓕꓲ ꓧꓪ ꓗꓴ ꓜꓽ ꓜꓽ ꓗ ꓠꓽ ꓚ ꓘꓹ ꓕꓲ ꓘꓶꓸ ꓔꓬ ꓦ ꓕꓲ ꓗꓪ ꓠꓬꓲ ꓠꓽ ꓕꓲ ꓗꓪ ꓙꓲ ꓜꓽ ꓠꓬꓲ ꓕꓲ ꓢꓲ ꓬꓲ ꓑ ꓠꓽ ꓠꓲ ꓜꓽ ꓧꓪ ꓪ ꓐꓯ ꓓꓰ ꓐꓬꓱ ꓕꓲ ꓙꓲ ꓬꓰ ꓢꓲ ꓠꓲ ꓕꓲ ꓑ ꓠꓲ ꓡꓯꓼ ꓫꓵ ꓜꓽ ꓧꓳ ꓫꓵ ꓗꓷ ꓥ ꓐꓯ ꓓꓴ ꓟ ꓕꓲ ꓮ ꓑ ꓖꓶ ꓠꓲ ꓮ ꓡꓲ ꓬꓰ ꓓꓴ ꓟ ꓕꓲ ꓘꓹ ꓐꓯ ꓓꓰ ꓑꓮꓸ ꓔꓲ ꓟ ꓬꓰ ꓓꓴ ꓟ ꓡꓯꓼ ꓫꓵ ꓓꓵꓽ ꓟ ꓩꓴ ꓡ ꓓꓴ ꓟ ꓐꓯ ꓓꓴ ꓕꓲ ꓠꓬꓲ ꓢ ꓡꓰ ꓠꓬꓲ ꓠꓬꓲ ꓞꓲ ꓡ ꓟ ꓬꓲ ꓕꓲ ꓑ ꓠꓲ ꓪꓽ ꓘꓴ ꓜꓲ ꓓꓴ ꓙꓲ ꓟ ꓪꓴꓸ ꓔꓴ ꓪ꓿ ꓪ ꓕꓯ ꓟ ꓮꓸ ꓠꓬꓲ ꓗꓪ ꓠꓬꓲ ꓪ ꓕꓯ ꓗꓳ ꓡꓰ ꓐꓯˍ ꓥ꓿ ꓖꓳ ꓡꓱ ꓠꓬꓲ ꓕꓱ ꓟ ꓔꓯ ꓣꓳ ꓕꓽ ꓟꓲ ꓡꓰ ꓡꓶꓽ ꓖꓳ ꓟ꓿ ꓖꓳ ꓟ꓿ ꓮ ꓠꓴ ꓮ ꓡꓲ ꓠꓴ ꓟꓽ ꓟ ꓛꓬ ꓖꓶ꓿ ꓳ ꓟ ꓳ ꓔꓲ ꓗꓴꓷ ꓟ ꓥ ꓟꓸ ꓟꓽ ꓗꓴ ꓓ ꓪꓴꓸ ꓡꓰ ꓖꓶ ꓬꓲ ꓪꓽ ꓔꓲ ꓔꓲ ꓢꓷꓸ ꓓꓴ ꓬꓰ꓿ ꓮ ꓠꓴ ꓮ ꓡꓲ ꓫꓬꓹ ꓟ ꓮ ꓬꓰ ꓚꓲ ꓒꓬꓹ ꓪꓰ ꓑꓴ ꓥꓳ ꓫꓵꓽ ꓠ ꓗꓪ ꓬꓲ ꓫꓵꓽ ꓙꓲ ꓗꓷ ꓗꓷ ꓢꓲ ꓠꓯ ꓠꓯ ꓕꓲ ꓫꓬꓹ ꓕꓯ ꓟꓽ ꓜꓲ ꓠꓬꓲ ꓐꓽ ꓟ ꓕꓲ ꓟ ꓠꓲ ꓐꓳ ꓚ ꓦ ꓐꓯ ꓠꓯ ꓚ ꓦ ꓐꓯ ꓠꓯ ꓪꓰ ꓡꓰ ꓑꓳ ꓐꓯ ꓠꓲ ꓪꓰ ꓡꓰ ꓑꓳ ꓪꓰ ꓛꓬ ꓖꓶ ꓖꓶ ꓪꓰ ꓔꓲ ꓛꓬ ꓪꓰ ꓔꓲ ꓛꓬ ꓛꓬ ꓖꓶ ꓖꓶ ꓬꓰ ꓡꓰ ꓠꓴ ꓐꓶ ꓥꓪ ꓠꓴ ꓐꓶ ꓥꓪ ꓡꓯ ꓦ ꓠꓲ ꓐꓯ ꓔ ꓫꓬꓹ ꓬꓰ ꓔ ꓫꓬꓹ ꓬꓰ ꓗꓹ ꓟꓯꓹ ꓗꓷ ꓦꓴ ꓠꓯ ꓗꓹ ꓟꓯꓹ ꓗꓷ ꓦꓴ ꓕꓲ ꓑ ꓠꓲ ꓜꓽ ꓜꓽ ꓓꓳ ꓓꓳ ꓟ ꓠꓲ ꓒ ꓑꓳ ꓥ ꓠꓴ ꓠꓲ ꓙꓳ ꓜꓽ ꓢꓲ ꓠꓲ ꓫꓸ ꓪ ꓕꓲ ꓧꓳ ꓟ ꓖꓰ ꓢꓲ ꓑ ꓔ ꓫꓵ ꓕꓲ ꓚꓱꓹ ꓓꓵꓽ ꓐ ꓢꓲ ꓠꓲ ꓟ ꓔꓯ ꓓꓵꓽ ꓠꓲ ꓕꓲ ꓗꓪ ꓓꓵꓽ ꓙ ꓠꓲ ꓡꓳ ꓫꓵꓽ ꓥ꓿ ꓕꓲ ꓟ ꓪꓽ ꓘꓴ ꓘꓴ ꓕꓲ ꓔꓳ ꓫꓵꓽ ꓥ ꓐꓯ ꓓꓳ ꓟꓲ ꓟꓲ ꓢꓲ ꓓꓵꓽ ꓟ ꓪ ꓬꓰ ꓟꓲ ꓔꓯ ꓠꓲ ꓟ ꓓꓵꓽ ꓟ ꓪ ꓕꓲ ꓗꓪ ꓕꓲ ꓗꓪ ꓙꓳ ꓩ ꓓꓳ ꓢꓲ ꓗꓷ ꓮ ꓕꓽ ꓕꓲ ꓟ ꓕꓲ ꓡꓲ ꓕꓲ ꓘꓪ ꓟ ꓗꓹ ꓛꓲ ꓔ꓿ ꓮ ꓕꓽ ꓑꓳ-ꓙꓬꓷ-ꓔꓷ ꓟ ꓠꓲ ꓠꓬꓲ ꓗꓪ ꓙꓳ ꓕꓲ ꓘꓪ ꓠꓽ ꓠꓲ ꓕꓲ ꓪꓽ ꓘꓴ ꓬꓰ ꓙꓳ ꓣꓳ ꓮ ꓕꓽ ꓟ ꓕꓽ ꓢꓯꓸ ꓐꓬꓱꓽ ꓙ ꓛꓳ ꓪ ꓙꓳ ꓮ ꓗꓷ-ꓠ-ꓕꓳ ꓟ ꓕꓲ ꓗꓪ ꓙꓳ ꓬꓲ ꓪꓴꓽ ꓫꓵ ꓕꓲ ꓗꓷ-ꓟ-ꓣ ꓟ ꓕꓲ ꓗꓪ ꓔꓶ ꓬꓰ ꓟꓸ ꓒ ꓐꓽ ꓟꓸ ꓟꓲ ꓚ ꓓꓴ ꓟ ꓕꓲ ꓚꓬꓴ ꓟꓳꓸ ꓪ ꓢꓲ ꓠꓲ ꓗꓴꓷ ꓚꓵ ꓓꓴ ꓥ ꓮ ꓕꓽ ꓣꓳ ꓠꓲ ꓡꓯꓸ ꓗꓷ ꓠꓽ ꓪ ꓟꓸ ꓟꓲ ꓗꓷ ꓠꓽ ꓪ ꓓꓴ ꓟ ꓕꓲ ꓗꓪ ꓙꓳ ꓥ ꓐꓯ ꓓꓴ ꓟ ꓥ ꓬꓰ ꓮ ꓫꓵ ꓕꓲ ꓚꓱꓹ ꓓꓵꓽ ꓠꓹ ꓐꓱ ꓠꓲ ꓟꓽ ꓫꓸ ꓟꓽ ꓢꓳꓹ ꓫꓵ ꓝꓮꓲ ꓗꓪ ꓕꓲ ꓕꓳ ꓢꓲ ꓠꓲ ꓓꓵꓽ ꓫꓵ ꓥ ꓙꓲ ꓔꓯ ꓟꓴ ꓗꓪ ꓕꓲ ꓟꓽ ꓙꓳ ꓖꓶ ꓕꓲ ꓣꓳ ꓕꓲ ꓒꓯꓹ ꓪꓴꓸ ꓡꓰ ꓗꓷ ꓫꓵ ꓬꓰ ꓔ ꓔ ꓧꓪ ꓔ ꓠꓹ ꓫꓵ ꓕꓲ ꓡ ꓮ ꓫꓵ ꓕꓲ ꓡ ꓮ ꓬꓲ ꓙꓰ ꓟꓬꓱ ꓕꓲ ꓑ ꓠꓲ ꓪꓰ-ꓓꓲ-ꓳ ꓓꓵꓽ ꓓꓴ ꓙꓲ ꓙꓲ ꓗꓪ ꓟꓸ ꓟ ꓓꓵꓽ ꓓꓴ ꓟ ꓢꓴ ꓬꓰ ꓟ ꓠꓽ ꓡꓲ ꓢꓲ ꓬꓲ ꓪꓽ ꓡꓰ ꓢꓴ ꓟ ꓬꓲ ꓘꓶꓻ ꓙꓽ ꓠꓲ ꓮꓸ ꓔꓳ ꓙꓽ ꓮꓳ ꓕꓲ ꓘꓪ ꓓꓵꓽ ꓙꓳ ꓐꓯ ꓬꓲ ꓗꓷ ꓟ ꓗꓪ ꓓꓵꓽ ꓓꓰꓽ ꓕꓱ ꓠꓹ ꓗꓹ ꓠꓯ ꓬꓲ ꓘꓶꓻ ꓙꓲ ꓠꓽ ꓐꓳ ꓓꓳ ꓘꓹ ꓢꓲ ꓣꓱ ꓠꓽ ꓕꓱ ꓟ ꓮꓳ-ꓣꓲ-ꓠꓯ ꓟ ꓙꓳ ꓙꓳ ꓢ ꓟ ꓗꓪ ꓒꓬꓱ ꓟ ꓙꓳ ꓙꓳ ꓬꓲ ꓚꓰꓼ ꓟ ꓟꓽ ꓥ꓿ ꓮꓸ ꓐꓬ ꓫꓬ ꓕꓲ ꓘꓹ ꓓꓵꓽ ꓙꓰ ꓫꓵ ꓬꓲ ꓪꓽ ꓠꓽ ꓕꓲ ꓠꓬꓲ ꓠꓲꓹ ꓓꓵ ꓪ ꓚ ꓗ ꓡ ꓓꓴ ꓟ ꓠꓬꓲ ꓠꓲꓹ ꓪꓴꓽ ꓬꓰ ꓠꓯ ꓪꓴꓽ ꓬꓰ ꓠꓲ ꓕꓲ ꓛꓲ ꓪꓴꓽ ꓬꓰ ꓪ꓿ ꓕꓲ ꓟ ꓠꓲ ꓢꓲ ꓣꓱ ꓠꓲ ꓬꓲ ꓘꓹ ꓠꓲ ꓮ ꓔꓳ ꓚ ꓔꓳ ꓦꓲ ꓕꓲ ꓟ ꓠꓴ ꓗꓪ ꓕꓽ ꓫꓵ ꓕꓲ ꓠꓬ ꓬꓲ ꓔꓳ ꓠꓲꓹ ꓪꓴꓽ ꓗꓳ ꓫꓵ ꓠꓽ ꓕꓲ ꓟ ꓢꓲ ꓣꓱ ꓠꓲ ꓠꓲꓹ ꓪꓴꓽ ꓗꓳ ꓬꓰ ꓠꓹ ꓗꓹ ꓟ ꓗꓪ ꓙꓱ ꓬꓰ ꓕꓲ ꓗꓪ ꓮ ꓠꓬꓲ ꓐꓲ ꓠꓹ ꓕꓲ ꓠꓬ ꓕꓲ ꓮ ꓚꓵ ꓐꓲ ꓮ ꓢ ꓘꓪ ꓮ ꓠꓹ ꓠꓬꓲ ꓐꓲ ꓢ ꓪ ꓕꓲ ꓗꓪ ꓙꓳ ꓦ ꓠꓬ ꓪ ꓕꓲ ꓡꓯ ꓛꓳ ꓡꓯ ꓛꓳ ꓮ ꓡꓯ ꓠꓴ ꓕꓲ ꓘꓶ ꓕꓲ ꓠꓽ ꓗ ꓛꓬ ꓮ ꓠꓹ ꓟꓲ ꓠꓴ ꓠꓲꓹ ꓡꓱ ꓙꓳ ꓓꓰ ꓐꓯ ꓓ ꓥ ꓔꓯ ꓮ ꓫꓵ ꓡꓳ ꓮ ꓠꓹ ꓮ ꓠꓹ ꓐꓯ ꓙꓳ ꓗ ꓔ ꓪ꓿ ꓦ ꓟꓽ ꓪ ꓟꓽ ꓐꓯ ꓠꓬꓲ ꓠꓲꓹ ꓡꓱ ꓕꓱ ꓟ ꓠꓲ ꓧꓪ ꓧꓪ ꓫꓵ ꓧꓪ ꓡ ꓟ ꓑ ꓡ ꓟꓯ ꓢꓳ ꓐꓴ ꓦꓴ ꓬꓰ ꓚ ꓫꓵ ꓡꓯ ꓡꓱ ꓡꓳ ꓡꓯ ꓡꓯ ꓡꓳ ꓡꓳ ꓡꓯ ꓐꓯ ꓔ ꓠꓲ ꓡꓯ ꓒꓯꓹ ꓔꓲ ꓡꓰ ꓛꓳ ꓟꓲ ꓠꓯ ꓮ ꓬꓲ ꓠꓲ ꓡꓳ ꓟꓲ ꓥꓪ ꓙꓳ ꓮ ꓙꓲ ꓢꓲ ꓣꓱ ꓮ ꓙꓲ ꓢꓲ ꓣꓱ ꓡꓳ ꓚ ꓫꓬ ꓡꓳ ꓛꓬ ꓗꓷ ꓡꓳ ꓡꓯ ꓟ ꓚꓬ ꓡꓳ ꓟ ꓗ ꓬꓰ ꓠꓯ ꓟꓲ ꓟꓲ ꓕꓲ ꓠꓬꓲ ꓡꓱ ꓐꓱ ꓠꓽ ꓠꓲ ꓕꓲ ꓗꓪ ꓛꓲ ꓡꓰ ꓥ ꓪ ꓫꓬ ꓠꓯ ꓠꓲ ꓚ ꓗ ꓛꓲ ꓫꓵ ꓓꓰ ꓓꓰ ꓟ ꓗꓴ ꓓꓴ ꓗꓪ ꓧꓪ ꓧꓪ꓿